ꓬꓲꓼ ꓤ ꓠꓬꓲ ꓤ ꓐꓴ꓾ ꓞꓳ ꓤ ꓕꓲ ꓣꓳ ꓮ ꓡꓲ ꓘꓶꓸ ꓢ ꓥ ꓟꓲ ꓬꓲ ꓠꓯꓸꓼ ꓗꓪ ꓓꓵꓽˍ ꓟ ꓪꓴ-ꓢ ꓶꓻ ꓒꓬꓱꓽ ꓪꓴ-ꓢ ꓦ ꓠꓬ ꓓꓻˍ ꓟ ꓑꓶꓸ ꓓꓴ ꓮ ꓡꓲ ꓫꓵꓽ ꓮ ꓡꓲ ꓘꓶꓸ ꓢ ꓥ ꓟꓲ ꓒꓵꓽ ꓠ ꓗꓹ ꓟ ꓞꓳ ꓤ ꓕꓲ ꓣꓳ ꓡꓰ ꓐꓰ ꓟꓳꓻ ꓠ ꓗꓹ ꓟ ꓣꓳ ꓬꓰ ꓠ ꓗꓹ ꓡꓳ꓿ ꓕꓱ ꓕꓲ ꓠꓽ ꓢ ꓢꓴ ꓟꓶꓽ ꓢꓴ ꓐꓰ ꓢ ꓪ ꓕꓱ ꓗꓪ ꓠꓬ ꓗꓸ-ꓕꓷ-ꓡꓲ ꓢꓳ-ꓫꓬ-ꓔꓲ-ꓛꓲ ꓐꓰ ꓐꓯˍ ꓟ ꓘꓴ ꓜꓲ ꓞꓳ ꓗꓪ ꓐꓰ ꓟꓸ ꓖꓶ ꓔ ꓟ ꓢ ꓢꓴ ꓟꓶꓽ ꓢꓴ ꓚꓱꓹ ꓔꓯ ꓟꓳꓸ ꓣꓳ ꓠ ꓠꓹ ꓓꓴ ꓬꓰ ꓡꓯ꓿ ꓣꓳ ꓗꓸ-ꓕꓷ-ꓡꓲ ꓢꓳ-ꓫꓬ-ꓔꓲ-ꓛꓲ ꓐꓰ ꓐꓯˍ ꓟ ꓠꓬ ꓮ ꓡꓲ ꓗꓪ ꓐꓰ ꓬꓲ ꓕꓲ ꓟꓳꓼ ꓣꓴ ꓔ ꓡ꓾ ꓮ ꓡꓲ ꓗꓪ ꓝꓲ ꓓꓴ ꓡ ꓡ ꓐꓰ ꓣꓳ ꓡꓳꓸ ꓠꓬꓲˍ ꓕꓯ ꓬꓲ ꓚꓰ ꓪꓴꓸ ꓕꓳ ꓶ 1 ꓕꓱ 27 ꓝꓲꓸ ꓗꓪ ꓞꓳ ꓤ ꓠꓬ ꓪꓴ-ꓢ ꓒꓬꓱꓽ ꓔꓯ ꓫꓱꓸˍ ꓟ ꓪꓴ-ꓢ ꓒꓬꓱꓽˍ ꓐꓰ ꓕꓲ ꓡꓰ ꓚꓰꓼ ꓔ ꓟ ꓟꓶ ꓢꓴ ꓥ ꓡꓳ ꓐꓰ ꓐꓯ ꓔ ꓟ ꓔꓯ ꓣꓴ ꓢꓲ ꓠꓬꓲ ꓮ ꓡꓲ ꓘꓶꓸ ꓞꓲ ꓢ ꓢꓴ ꓥ ꓟꓲ꓾ ꓐꓳ ꓢꓴ ꓥ ꓟꓲ꓾ ꓪꓴꓽ ꓢꓴ ꓥ ꓟꓲ꓾ ꓞꓲꓼ ꓪꓴꓽ ꓢꓴ ꓥ ꓟꓲ꓾ ꓞꓲꓼ ꓣꓳ ꓢꓴ ꓥ ꓟꓲ꓾ ꓫꓬꓼ ꓙꓳ ꓢꓴ ꓥ ꓟꓲ꓾ ꓫꓬꓼ ꓟꓽ ꓙꓳ ꓢꓴ ꓥ ꓟꓲ ꓮꓽ ꓙꓵ ꓠꓬ ꓕꓲ ꓡꓰ ꓐꓰ ꓪꓴ-ꓢ ꓶꓻ ꓒꓬꓱꓽ ꓟꓯꓻ ꓔ ꓢꓴ ꓥ ꓡꓳ꓿ ꓖꓳ ꓡꓱ ꓠꓬꓲ ꓢ ꓟ ꓟꓶꓽˍ ꓟ ꓠꓬ ꓡ ꓞꓳ ꓕꓲ ꓣꓳ ꓬꓲ ꓶꓻ ꓒꓬꓱꓽ ꓔꓯ ꓟꓽ ꓣꓳ ꓡꓰ ꓝꓲ꓿ ꓖꓳ ꓡꓱ ꓐꓯ ꓥ ꓟꓲ ꓣꓳ ꓞꓳ ꓤ ꓜꓴꓻ ꓠꓬ ꓞꓳ ꓢ ꓔꓯ ꓒꓵꓽ ꓗ ꓟꓽ ꓚꓰ꓾ ꓢ ꓢꓴ ꓥꓳ ꓐꓯ ꓠꓬ ꓡꓳꓸ ꓟꓽ ꓟꓵ꓾ ꓢ ꓢꓴ ꓥꓳ ꓐꓯ ꓠꓬ ꓮꓽ ꓘꓶꓸ ꓒꓵꓽ ꓶ ꓟꓽ ꓙꓳ ꓟ ꓐꓰ ꓕꓲ ꓡꓰ ꓕꓲ ꓡꓰ ꓐꓰ ꓬꓰ ꓫꓵꓽ ꓙꓳˍ ꓡꓳ꓿ ꓖꓳ ꓡꓱ ꓠꓬꓲ ꓘꓴ ꓜꓲ ꓞꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓞꓳ ꓢ ꓐꓴ ꓢ ꓢꓴ ꓟꓶꓽ ꓢꓴ ꓠꓬ ꓣꓳ ꓐꓱ ꓶ ꓮꓽ ꓘꓶꓸ ꓡꓲꓽˍ ꓟ ꓶꓻ ꓕꓲ ꓟ ꓟꓽ ꓥ꓿ ꓬꓲ ꓪꓽ ꓠꓬ ꓣꓳ ꓮꓸ ꓝꓲ ꓠꓬꓲ ꓟ ꓬꓲꓼ ꓤ ꓠꓬꓲ ꓤ ꓥꓳ ꓐꓰ ꓣꓳ ꓔꓯ ꓐꓯ ꓖꓶ ꓡ ꓡꓳ꓿ ꓬꓲ ꓪꓽ ꓔꓯ ꓣꓳ ꓠꓲꓹ ꓜꓳˍ ꓟ ꓠꓬ ꓢꓲ ꓒꓽ ꓬꓰ-ꓢꓴ ꓔꓯ ꓠꓲꓹ ꓜꓳˍ ꓟ ꓥꓳ꓿ ꓮ ꓡꓲꓳ ꓐꓯ ꓠꓬ ꓟ-ꓕꓲ ꓕꓳ ꓶ 25 ꓕꓱ 40 ꓝꓲꓸ ꓗꓪ ꓠꓴ ꓪꓽ ꓠꓬ ꓥꓪ ꓬꓲꓼ ꓥꓪ ꓠꓬꓲ ꓐꓴ ꓬꓲ ꓪꓽ ꓔꓯ ꓬꓰˍ ꓟ ꓠꓬ ꓥꓪ ꓔꓯ ꓬꓰˍ ꓥꓳ ꓐꓰ ꓢꓲ ꓒꓽ ꓬꓰ-ꓢꓴ ꓬꓲ ꓝꓲꓸ ꓛꓬ ꓡꓰ ꓐꓯ ꓔ ꓡꓳ꓿ ꓖꓳ ꓡꓱ ꓠꓬꓲ ꓣꓳ ꓠꓬꓲꓽ ꓫꓵꓽ ꓕꓲ ꓫꓵꓽ ꓐ ꓣꓳ ꓡꓳꓸ ꓠꓬꓲˍ ꓕꓯ the reality of poverty ꓐꓯˍ ꓟ ꓢ ꓟ ꓟꓶꓽˍ ꓟ ꓬꓲ ꓚꓱꓹ ꓔꓯ ꓣꓳ ꓡꓳꓸ ꓠꓬꓲˍ ꓕꓯ ꓢ ꓟ ꓠꓬ ꓒꓴ ꓟꓽ ꓙꓳ ꓟ ꓑꓶꓸ ꓓꓴ ꓟꓽ ꓥ꓿ ꓮꓸ ꓫꓵ ꓑꓶꓸ ꓓꓴ ꓥ ꓐꓰ ꓐꓯˍ ꓕꓯ ꓣꓳ ꓕꓲ ꓠꓬꓲ ꓕꓲ ꓠꓬꓲ ꓟꓽ ꓣꓱꓽˍ ꓟꓽ ꓓ ꓟ ꓜꓽ ꓓꓴ ꓓꓳ ꓓꓴ ꓫꓬꓻ ꓟ ꓬꓰ ꓙꓬ ꓘꓪꓽ ꓗꓳ ꓓꓵꓽ ꓙꓽ ꓟꓬꓱ ꓔꓬ ꓢ ꓠꓹ ꓟ ꓝꓮꓲ ꓢꓷꓸ ꓠꓲꓹ ꓢꓳ ꓠꓹ ꓟ ꓠꓱꓽ ꓬꓰ ꓠꓹ ꓟ ꓕꓱ ꓡꓱ ꓫꓵꓽ ꓬꓰ ꓠꓹ ꓟ ꓬꓲ ꓝꓲꓸ ꓬꓲ ꓒꓯꓼ ꓟꓽ ꓟꓶ ꓟ ꓑꓶꓸ ꓓꓴ ꓥ ꓡꓳ꓿ ꓬꓰ ꓠꓹ ꓟ ꓐꓱ ꓶ ꓙꓵꓽ ꓪ ꓟꓽ ꓙꓳ ꓟ ꓑꓶꓸ ꓓꓴ ꓥ ꓡꓳ꓿ ꓮꓸ ꓫꓵ ꓑꓶꓸ ꓓꓴ ꓥ ꓐꓯ ꓠꓬ ꓣꓳ ꓞꓳ ꓜꓴꓻ ꓐꓴ ꓫꓬꓻ ꓔ ꓟ ꓬꓲ ꓗꓸ ꓚꓱꓹ ꓐꓴ ꓠꓬ ꓞꓳ ꓢ ꓐꓱ ꓶ ꓟꓽ ꓐ꓾ ꓞꓳ ꓢ ꓔꓯ ꓟꓽ ꓓꓵꓽ ꓙꓽ ꓔ ꓟ꓾ ꓞꓳ ꓢ ꓔ ꓪ ꓟꓽ ꓓ ꓟ ꓮꓽ ꓟꓬꓹ ꓙꓳˍ ꓡꓳ꓿ ꓞꓳ ꓢ ꓘꓴꓽ ꓠꓯꓸ ꓗꓪ ꓥ ꓟꓲ ꓢꓷꓸ ꓠꓲꓹ ꓢꓷꓸ ꓫꓵꓽ ꓢꓷꓸ ꓠꓲꓹ ꓢꓷꓸ ꓙꓵꓽ ꓪ ꓙꓳ ꓫꓵꓽ ꓮꓽ ꓟꓬꓹ ꓙꓳˍ ꓡꓳ꓿ ꓖꓳ ꓡꓱ ꓐꓯ ꓥ ꓟꓲ ꓠꓱꓽ ꓬꓰ ꓠꓹ ꓟ ꓐꓱ ꓶ ꓬꓲ ꓪꓽ ꓔꓯ ꓟꓽ ꓘꓳ ꓣꓴ ꓟ ꓕꓲ ꓚꓱꓹ ꓐꓯ ꓠꓬ ꓞꓳ ꓢ ꓐꓱ ꓶ ꓟꓽ ꓐ ꓟ ꓟꓽ ꓓ ꓟ ꓡꓯꓼ ꓫꓵꓽ ꓟ ꓑꓶꓸ ꓓꓴ ꓬꓲ ꓪꓽ ꓠꓬ ꓕꓲ ꓠꓬꓲ ꓕꓲ ꓠꓬꓲ ꓟꓶ ꓓꓵꓽ ꓙꓳˍ ꓟ ꓡꓯꓼ ꓪꓽ ꓬꓲ ꓪꓽ ꓟꓽ ꓟꓶ ꓟ ꓑꓶꓸ ꓓꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓢꓳ-ꓫꓬ-ꓔꓲ-ꓛꓲ ꓐꓯˍ ꓟ ꓣꓳ ꓘꓴ ꓣꓳ ꓠꓯꓸꓼ ꓗꓪ ꓐꓰ ꓣꓳ ꓔꓯ ꓟꓳꓸ ꓖꓶ ꓡ ꓟ ꓠꓬ ꓮ ꓡꓲ ꓫꓵꓽ ꓶꓻ ꓡꓯꓼ ꓟꓬꓱꓽ ꓥ ꓟꓲ ꓞꓳ ꓢꓸ ꓔꓯ ꓠꓬꓲꓸ ꓙꓽ ꓟꓽ ꓓ꓾ ꓞꓳ ꓢꓸ ꓔꓯ ꓠꓬꓲꓸ ꓞꓹ ꓟꓽ ꓓ꓾ ꓝꓮꓲ ꓕꓲ ꓫꓵꓽ ꓫꓵꓽ ꓬꓰ ꓠꓬ ꓞꓳ ꓢꓸ ꓐꓱ ꓶ ꓟꓽ ꓓꓵꓽ ꓙꓽ ꓠꓬ ꓟꓽ ꓓ ꓐꓰ ꓣꓳ ꓔꓯ ꓐꓯ ꓟꓴ ꓖꓶ ꓡ ꓔꓬ ꓡꓳ꓿ ꓝꓲ ꓫꓬ ꓢꓴ ꓬꓳ-ꓦ ꓒꓳ-ꓡꓳ ꓠꓬꓲꓽ ꓡꓰ ꓣꓳ ꓔꓯ ꓐꓯ ꓟꓴ ꓖꓶ ꓡ ꓟ ꓠꓬ ꓞꓳ ꓜꓴꓻ ꓕꓲ ꓜꓴ ꓬꓲ ꓪꓽ ꓠꓬ ꓫꓬꓼ ꓐꓽ ꓓꓲ ꓡꓰˍ ꓟ ꓞꓳ ꓜꓴꓻ ꓔꓯ ꓮ ꓡꓲ ꓐꓰ ꓠꓬꓲꓸ ꓞꓹ ꓠꓬ ꓬꓲ ꓪꓽ ꓬꓲ ꓕꓲ ꓔꓯ ꓣꓳ ꓟꓳˍ ꓡꓳ ꓐꓰ ꓐꓯ ꓔ ꓡꓳ꓿ ꓠꓴ ꓠꓬ ꓫꓬꓼ ꓐꓽ ꓢꓴ ꓔꓯ ꓮ ꓡꓲ ꓬꓰ ꓠꓬ ꓠꓴ ꓠꓲꓹ ꓟ ꓠꓬ ꓖꓳ ꓡꓱ ꓫꓵꓽ ꓥ ꓡꓳ ꓐꓰ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓣꓳ ꓔꓯ ꓬꓲ ꓠꓬꓲ ꓗꓸ-ꓕꓷ-ꓡꓲ ꓢꓳ-ꓫꓬ-ꓔꓲ-ꓛꓲ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ ꓞꓳ ꓢꓸ ꓠꓬ ꓫꓵꓽ ꓪꓴꓽ ꓟꓽ ꓥ꓿ ꓢꓸ ꓢꓴ ꓟꓶꓽ ꓢꓴ ꓠꓬ ꓞꓳ ꓤ ꓥ ꓟ ꓑꓶꓸ ꓓꓴ ꓬꓲ ꓪꓽ ꓠꓬ ꓫꓵꓽ ꓪꓴꓽ ꓟꓽ ꓥ꓿ ꓖꓳ ꓡꓱ ꓠꓬꓲ ꓬꓲ ꓪꓽ ꓔꓯ ꓫꓵꓽ ꓪꓴꓽ ꓕꓽ ꓟꓳ ꓐꓰ ꓣꓳ ꓔꓯ ꓐꓯ ꓖꓶ ꓡ ꓡꓳ꓿ ꓝꓮꓲ ꓠꓬꓲꓽ ꓬꓰˍ ꓟ ꓗꓪ ꓬꓲ ꓪꓽ ꓟꓶ ꓓꓵꓽ ꓙꓳˍ ꓟ ꓪꓽ ꓒꓵꓽ ꓜꓲꓽ ꓜꓳꓽ ꓖꓶ꓾ ꓬꓲ ꓪꓽ ꓫꓬꓼ ꓔꓯ ꓕꓽ ꓠꓬꓲꓸ ꓜꓽ꓾ ꓬꓲ ꓪꓽ ꓬꓰ ꓢꓲ ꓠꓬꓲ ꓬꓲ ꓪꓽ ꓟꓶ ꓓꓵꓽ ꓙꓳˍ ꓟ ꓔꓯ ꓜꓲꓽ ꓜꓳꓽ ꓖꓶ ꓠꓹ ꓟ ꓣꓳ ꓔꓯ ꓐꓯ ꓟꓴ ꓖꓶ ꓡ ꓔꓬ ꓡꓳ꓿ ꓝꓮꓲ ꓣꓳ ꓔꓯ ꓟꓽ ꓝꓲꓽ ꓝꓲꓽ ꓟꓽ ꓔꓴ ꓔꓴ ꓣꓳ ꓔꓯ ꓙꓳˍ ꓟ ꓖꓶ ꓑꓶꓸ ꓠꓹ ꓟ ꓣꓳ ꓔꓯ ꓐꓯ ꓟꓴ ꓖꓶ ꓡ ꓔꓬ ꓡꓳ꓿ ꓬꓲ ꓟꓶꓽ ꓗꓪ ꓠꓬ ꓞꓳ ꓢꓸ ꓐꓱ ꓶ ꓮ ꓕꓯ ꓥ ꓟꓲ ꓓꓵꓽ ꓙꓽ ꓢꓲ ꓠꓬꓲ ꓣꓳ ꓬꓰˍ ꓟ ꓗꓪ ꓣꓳ ꓞꓳ ꓙꓳˍ ꓟ ꓗꓪ ꓬꓲ ꓪꓽ ꓔꓯ ꓠꓬꓲꓸ ꓞꓹ ꓟ ꓟꓽ ꓘꓶꓻ ꓡꓰ ꓠꓹ ꓟ ꓤ ꓟꓳ ꓢꓲ ꓠꓬꓲ ꓞꓳ ꓙꓳ ꓖꓳ ꓡꓱ ꓬꓰ ꓠꓬ ꓪꓴ-ꓢ ꓟꓲꓽ ꓙꓬ ꓗꓪ ꓠꓴ ꓟꓬꓱ ꓓꓳꓽ ꓓꓳˍ ꓟ ꓡꓰ ꓐꓰ ꓞꓳ ꓤ ꓟꓲꓽ ꓙꓬ ꓗꓪ ꓥ ꓟꓲ ꓠꓴ ꓠꓬ ꓒꓬꓱꓽ ꓟꓬ ꓟꓶˍ ꓥꓳ꓿ ꓮꓽ ꓙꓵ ꓔꓯ ꓢꓸ ꓥꓳ꓿